ꓢꓲ ꓒꓽ ꓬꓰ-ꓢꓴ ꓙꓲ-ꓢꓴ ꓠꓯꓸꓼ ꓗꓪ ꓟ ꓟꓸ ꓟꓲ ꓠ ꓠꓹ ꓔꓬ ꓢꓴ ꓮꓽ ꓙꓵ ꓢꓴ ꓔꓯ ꓢꓲ ꓗꓪ ꓢꓲ ꓡꓲ ꓟ ꓟꓶ ꓢꓲ ꓕꓱ ꓡꓱ ꓙꓲ ꓗꓪ ꓟꓲ ꓚꓰ ꓟꓲ ꓚꓰ ꓟꓸ ꓟꓲ ꓔꓯ ꓟꓳꓸ ꓣꓳ ꓮ ꓔꓲ ꓢꓳ ꓣꓴ ꓓꓴ ꓬꓰ ꓡꓯ꓿ ꓢꓲ ꓚꓬꓹ ꓔꓳ ꓟꓸ ꓟꓲ ꓕꓳ ꓶ ꓗꓪ ꓬꓲ ꓚꓰ ꓪꓴꓸ ꓔꓳ 1 ꓕꓱ 1 ꓝꓲꓸ ꓐꓰ 31 ꓝꓲꓸ ꓗꓪ ꓛꓲ ꓠꓬ ꓟꓲ ꓠꓯ ꓐꓰ ꓟꓲ ꓠꓯ ꓗꓪ ꓙꓳˍ ꓟ ꓢꓯꓸ ꓔꓬ ꓟ ꓐꓰ ꓟꓽ ꓢꓯꓸ ꓔꓬ ꓟ ꓬꓲꓻ ꓙꓬ ꓠꓯꓸꓼ ꓗꓪ ꓟ ꓮꓽ ꓙꓵ ꓝꓮꓲ ꓟꓵꓽ ꓪꓴꓽ ꓗꓪ ꓟ ꓟꓲꓽ ꓟꓲ ꓦ ꓐ ꓗꓳ ꓤ ꓮꓽ ꓙꓵ ꓠꓬ ꓪꓴ-ꓢ ꓡꓰ ꓛꓳꓽ ꓠꓬꓲ ꓠꓯꓸꓼ ꓗꓪ ꓚꓰ ꓓꓳ ꓡꓰꓳ ꓐꓰ ꓐꓯˍ ꓡꓳ꓿ ꓚꓰ ꓔ ꓡꓳ ꓐꓯ ꓠꓬ ꓪꓴ-ꓢ ꓐꓯ ꓘꓶꓽ ꓕꓲ ꓘꓶꓽ ꓕꓳ ꓪꓽ ꓖꓶˍ ꓠꓬ ꓬꓲ ꓠꓲꓹ ꓫꓵˍ ꓟ ꓬꓲ ꓠꓲꓹ ꓠꓵˍ ꓟ ꓮꓽ ꓙꓵ ꓬꓲ ꓕꓳ ꓪꓽ ꓗꓪ ꓐꓰ ꓮꓽ ꓙꓵ ꓒꓬꓱꓼ ꓡ ꓔꓬ ꓡꓳ ꓐꓯˍ ꓡꓳ꓿ ꓮ ꓟꓶ ꓟꓲ ꓠꓯ ꓗꓪ ꓙꓱ ꓦꓲ ꓟꓳꓻ ꓓꓳ ꓔꓬ ꓖꓳ ꓦꓲ ꓐꓱ ꓡꓱ ꓡꓱ ꓗꓹ ꓟ ꓮꓽ ꓙꓵ ꓥ ꓟꓲ ꓟꓷꓽ ꓠꓷꓹ ꓫꓸ ꓪ ꓘꓶꓽ ꓡꓰ ꓐꓯ ꓢꓲ ꓕꓳ ꓪꓽ ꓖꓶ ꓢꓲ ꓒꓬꓱꓼ ꓡ ꓟꓽ ꓓ꓿ ꓚꓲ ꓛꓬ ꓡꓯꓼ ꓒꓯꓹ ꓮꓽ ꓟꓬꓹ ꓐꓳ ꓟꓶꓽ ꓢꓲ ꓠꓲ ꓫꓬꓹ ꓐ ꓡ ꓡꓳ꓿ ꓮ ꓟꓶ ꓣꓳ ꓡꓳꓸ ꓟꓳˍ ꓟ ꓟꓲꓽ ꓟꓲ ꓦ ꓐ ꓗꓳ ꓤ ꓮꓽ ꓙꓵ ꓠꓬ ꓬꓲ ꓔꓬ ꓖꓳ ꓬꓲ ꓙꓲ ꓚꓱꓹ ꓗꓪ ꓔꓬ ꓢꓲ ꓙꓲ ꓢꓲ ꓟꓽ ꓥꓳꓽ ꓟꓽ ꓧꓶꓸ ꓡꓰ ꓠ ꓟꓲꓽ ꓬꓰ ꓔꓬ ꓡꓳ꓿ ꓬꓲ ꓪꓽ ꓕꓱ ꓡꓱ ꓟꓲꓽ ꓬꓰ ꓔꓬ ꓠꓬꓲ ꓞꓳ ꓤ ꓔꓯ ꓣꓱꓽ ꓬꓯꓼˍ ꓟ ꓗꓪ ꓖꓶ ꓔꓬ ꓡꓳ꓿ ꓐꓯ ꓠꓲꓹ ꓫꓵˍ ꓟ ꓠꓬ ꓟꓲꓽ ꓟꓲ ꓡꓰ ꓟꓶꓽ ꓞ ꓖꓳ ꓡ ꓢꓯꓸ ꓫꓵꓽ ꓮꓽ ꓙꓵ ꓔꓯ ꓢꓯꓸ ꓔꓬ ꓝꓲ ꓐ ꓡ ꓟ ꓟꓲ ꓠꓯ ꓔꓯ ꓞꓻ ꓝꓲ ꓙꓬ ꓝꓲ ꓟꓶꓽ ꓦ ꓦ ꓝꓲ ꓕꓱ ꓡꓱ ꓫꓵꓽ ꓬꓲ ꓝꓲ ꓒꓬꓱꓼ ꓡ ꓠꓹ ꓟ ꓠꓬ ꓟꓲꓽ ꓟꓲ ꓦ ꓐ ꓗꓳ ꓤ ꓝꓮꓲ ꓟꓲ ꓠꓯ ꓕꓱ ꓟꓬ ꓫꓵꓽ ꓠꓬ ꓬꓲ ꓪꓴꓸ ꓗꓪ ꓐꓰ ꓮ ꓟꓶ ꓗꓪ ꓛꓲ ꓠꓻ ꓡꓰ ꓕꓲ ꓧꓶ ꓡꓲ ꓕꓲ ꓧꓶ ꓟꓲꓽ ꓬꓰ ꓔꓬ ꓟ ꓑꓶꓸ ꓓꓴ ꓞꓳ ꓤ ꓣꓱꓽ ꓬꓯꓼˍ ꓟ ꓥꓪ ꓓꓻˍ ꓡꓳ꓿ ꓒꓬꓱꓼ ꓡ ꓡꓳ꓿ ꓠꓲꓹ ꓠꓵ ꓟ ꓬꓲꓼ ꓤ ꓠꓬꓲ ꓤ ꓐꓴ ꓠꓬꓲꓸ ꓠꓬꓲ ꓣꓳ ꓠꓬ ꓣꓳ ꓔꓬ ꓟ ꓟꓵꓽ ꓕꓱ ꓕꓲ ꓘꓳꓸ ꓗꓪ ꓔꓬ ꓢꓲ ꓡꓳꓸ ꓟꓳˍ ꓡꓳ꓿ ꓢꓷꓸˍ ꓡꓳ꓿ ꓣꓳ ꓟꓽ ꓙꓲ ꓚꓲꓸˍ ꓟ ꓟꓵꓽ ꓗꓴꓷꓼ ꓝꓮꓲ ꓣꓳ ꓟꓽ ꓟꓳꓻ ꓠꓬꓲˍ ꓟ ꓢꓯꓸ ꓫꓵꓽ ꓢꓯꓸ ꓙꓰ ꓓꓵꓽ ꓙꓽ ꓟꓶ ꓓꓴ ꓓꓽ ꓟ ꓮꓽ ꓟꓬꓹ ꓫꓵꓽ ꓮꓽ ꓟꓬꓹ ꓖ ꓗꓪ ꓙꓳ ꓢ ꓢꓲꓽ ꓡꓳ꓿ ꓕꓱ ꓟꓬ ꓫꓵꓽ ꓟ ꓮꓽ ꓙꓵ ꓥ ꓟꓲ ꓪꓴ-ꓢ ꓡꓰ ꓚꓰꓼ ꓔ ꓟ ꓥ ꓡꓳ꓿ ꓗꓳ-ꓡꓳ-ꓫꓴ ꓕꓳ ꓶ 1 ꓕꓱ 16 ꓝꓲ ꓟꓴꓽ ꓗꓪ ꓕꓯꓽ ꓢꓲ ꓗꓪ ꓥ ꓟꓲ ꓟꓲ ꓠꓯ ꓕꓯꓽ ꓢꓲ ꓗꓪ ꓟ ꓥ ꓟꓲ ꓟꓳꓻ ꓓꓻˍ ꓡꓳ ꓫꓵꓽ ꓥ ꓟꓲ ꓟꓳꓻ ꓟꓽ ꓓꓻˍ ꓡꓳ ꓫꓵꓽ ꓥ ꓟꓲ ꓚꓰꓼ ꓔ ꓡꓳ ꓐꓯˍ ꓡꓳ꓿ ꓟꓸ ꓟꓲ ꓠ ꓠꓹ ꓢꓴ ꓮꓽ ꓙꓵ ꓕꓯꓽ ꓢꓲ ꓗꓪ ꓶꓼ ꓙꓳ ꓫꓱꓹ ꓙꓳ ꓝꓲ꓿